ꓮꓽ ꓙꓵ ꓢꓴ ꓔꓯ ꓧꓪꓸ ꓧꓪ ꓙꓵꓻ ꓠꓲꓹ ꓚꓱꓹ ꓒꓶꓻ ꓟ ꓚꓱꓹ ꓔꓯ ꓐꓯ ꓟꓴ ꓖꓶˍ ꓟ ꓚꓱꓹ ꓗꓪ ꓐꓰ ꓠꓬꓲꓸ ꓠꓬꓲ ꓗꓪ ꓠꓬ ꓚꓱꓹ ꓙˍ ꓟ ꓟꓬꓱꓽ ꓪꓴ-ꓢ ꓡꓰ ꓬꓰ ꓖꓶ ꓔꓬ ꓟ ꓬꓲꓻ ꓤꓶꓻ ꓓꓰꓽ ꓤꓶ BC 1450 ꓘꓳꓼ ꓐꓰ BC 1629 ꓝꓲˍ ꓗꓪ ꓟ ꓐꓰ ꓟꓳ ꓫꓸ ꓒ ꓦꓬꓼ ꓠꓬꓲ ꓚ ꓟꓲꓽ ꓔꓯ ꓠꓻ ꓡꓳꓸ ꓓꓴ ꓬꓰ ꓡꓯ꓿ ꓐꓯ ꓟꓳ ꓫꓸ ꓒ ꓦꓬꓼ ꓠꓬꓲ ꓗꓪ ꓬꓲ-ꓢꓷ-ꓡꓰ ꓐꓴ ꓙꓴꓻ ꓠꓲꓹ ꓚꓱꓹ ꓢꓯꓼ ꓐꓽ ꓡꓰ ꓢꓲ ꓪꓴ-ꓢ ꓙ ꓖꓴ ꓗꓪ ꓫꓱꓽ ꓥꓳꓽ ꓙꓰˍ ꓟ ꓔꓯ ꓟꓳꓸ ꓓꓵ ꓕ ꓠꓬꓲ ꓡꓯ꓿ ꓬꓲꓼ ꓪꓽ ꓬꓲ ꓜꓲꓼ ꓟꓵꓽ ꓗꓪ 430 ꓘꓳꓼ ꓚꓳ ꓑꓸ ꓬꓰ ꓢꓲ ꓫꓸ ꓙꓵˍ ꓟ ꓗꓪ ꓐꓰ ꓪꓴ-ꓢ ꓠꓬ ꓟꓳꓻ-ꓫꓲ ꓐꓰ ꓕꓲ ꓞꓳꓼ ꓟꓬꓱꓽ ꓬꓰ ꓢꓲ ꓠꓬꓲ ꓜꓲꓽ ꓜꓲ ꓑꓰꓸ ꓑꓰꓸ ꓬꓰˍ ꓟ ꓬꓲ ꓜꓲꓼ ꓪ ꓔꓲ ꓩ-ꓣꓳ ꓡꓯꓼ ꓒꓯꓹ ꓗꓪ ꓐꓰ ꓧꓳꓽ ꓓꓳ ꓡ ꓕꓯ ꓕꓲ ꓙ ꓖꓴ ꓡꓱꓸ ꓗꓪ ꓪꓴ-ꓢ ꓡꓰ ꓬꓲ ꓪꓽ ꓔꓯ ꓬꓲꓻ ꓙ ꓔ ꓙˍ ꓟ ꓬꓲ ꓪꓽ ꓚꓲ ꓛꓬ ꓟꓬ ꓢꓲꓽ ꓡꓰ ꓡꓳꓸ ꓟꓳˍ ꓡꓳ꓿ ꓬꓳ-ꓫꓴ ꓡꓰ ꓘꓷ-ꓠ ꓟꓵꓽ ꓗꓪ ꓟ ꓡ ꓞꓳ ꓔꓯ ꓓꓶꓽ ꓧꓪꓸ ꓡꓰ ꓗꓪ ꓞꓲ ꓪꓴ-ꓢ ꓡꓰ ꓬꓲ ꓪꓽ ꓔꓯ ꓔ ꓙˍ ꓟ ꓫꓱꓸ ꓤ ꓟ ꓔꓯ ꓥ ꓟꓲ ꓬꓲ ꓪꓽ ꓚꓲ ꓛꓬ ꓟꓬ ꓢꓲꓽ ꓡꓰ ꓟꓳꓻ ꓡꓰˍ ꓟ ꓡꓰ ꓟꓽ ꓞꓲ ꓘꓷ-ꓠ ꓟꓵꓽ ꓗꓪ ꓬꓲ ꓪꓽ ꓚꓲ ꓛꓬ ꓗꓴꓷꓼ ꓙꓳ ꓪ ꓙꓳˍ ꓟ ꓔꓯ ꓟꓲ ꓟꓳꓻ ꓗꓷꓳ꓿ ꓗꓳ ꓡꓱ ꓥ ꓟꓲ ꓘꓷ-ꓠ ꓟꓵꓽ ꓗꓪ ꓬꓲ ꓪꓽ ꓐꓳ ꓡ ꓢ ꓡ ꓗꓸ ꓠꓯꓸ ꓬꓳ-ꓫꓴ ꓫꓵꓻ ꓢꓲ ꓧꓶꓸ ꓕꓯ ꓟ ꓞꓳ ꓪꓴꓽ ꓞꓳ ꓓꓰ ꓐꓴ ꓫꓵꓻ ꓗꓴ ꓡꓰ ꓗꓸ ꓠꓯꓸ ꓕꓯ ꓗꓸ ꓠꓯꓸ ꓪꓴꓽ ꓡ ꓟ ꓕꓲ ꓤꓶꓻ ꓗꓪ ꓛꓲ ꓡ ꓕꓯ ꓬꓲ ꓪꓽ ꓠꓬ ꓪꓴ-ꓢ ꓙꓴꓽ ꓗ ꓔꓯ ꓟꓲ ꓟꓽ ꓞꓳ ꓑꓶꓽ ꓒ ꓠꓲꓽ ꓤ ꓢꓲ ꓤ ꓔꓯ ꓪꓴꓸ ꓓꓵ ꓕꓱ ꓙꓰˍ ꓠꓬꓲ ꓪꓴ-ꓢ ꓠꓬ ꓬꓲ ꓪꓽ ꓔꓯ ꓟꓸ ꓙꓽˍ ꓠꓬꓲ ꓫꓸ ꓙꓵ ꓓꓴ ꓓꓽ ꓟ ꓔꓳꓹ ꓙꓳ ꓡꓰꓳ꓿ ꓖꓳ ꓡꓱ ꓠꓬꓲ ꓬꓲ ꓪꓽ ꓔꓯ ꓡꓳꓸ ꓢꓴ ꓙꓵꓽ ꓢꓴ ꓐꓯ ꓟꓳ ꓫꓸ ꓒ ꓟꓯꓼ ꓢꓲ ꓒ ꓐꓴ ꓓꓳ ꓡ ꓝꓲ ꓢꓲ ꓬꓲ-ꓢꓷ-ꓡꓰ ꓐꓴ ꓔꓯ 450 ꓘꓳꓼ ꓧꓳꓽ ꓣꓱꓽ ꓗꓷꓳ꓿ ꓐꓯ ꓟꓳ ꓫꓸ ꓒ ꓕꓳ ꓶ ꓗꓪ ꓟꓳꓸ ꓖꓶ ꓔ ꓟ ꓬꓲ-ꓢꓷ-ꓡꓰ ꓐꓴ ꓔꓯ ꓚꓳ ꓚ ꓟ ꓗꓪ ꓬꓲꓻ ꓙ ꓗꓷ ꓟ ꓐꓯ ꓟꓳ ꓫꓸ ꓒ ꓟꓯꓼ ꓢꓲ ꓒ ꓐꓴ ꓠꓬ ꓳ-ꓕꓷ-ꓠꓲ꓾ ꓱ-ꓩꓴ-ꓓ꓾ ꓫ-ꓟꓲ-ꓖ꓾ ꓔꓷ-ꓐꓳ-ꓣ꓾ ꓖꓲ-ꓓꓲ-ꓣꓴ꓾ ꓕꓳ-ꓡꓲ꓾ ꓬ-ꓣꓱ꓾ ꓬꓲ-ꓩꓴ-ꓕ꓾ ꓬꓲ-ꓐꓷ-ꓞꓷ꓾ ꓬꓲ-ꓡꓳ꓾ ꓱ-ꓓꓴ-ꓠ ꓐꓰ ꓢꓯꓼ-ꓟꓴ-ꓢꓳ-ꓠ ꓐꓴ ꓥ ꓡꓳ꓿ ꓖꓳ ꓡꓱ ꓢꓲ ꓢꓯꓼ-ꓟꓴ-ꓢꓳ-ꓠ ꓠꓬ ꓐꓯ ꓟꓳ ꓫꓸ ꓒ ꓐꓴ ꓗꓪ ꓡꓳꓹ ꓬꓰ ꓕꓲ ꓣꓳ ꓟ ꓐꓰ ꓮꓽ ꓘꓶꓸ ꓪꓽ ꓠꓬꓲˍ ꓟ ꓓꓽ ꓒ ꓕꓲ ꓣꓳˍ ꓟꓲ ꓥ ꓡꓳ꓿ ꓮ ꓟꓶ ꓐꓯ ꓡꓳꓹ ꓬꓰ ꓟ ꓠꓬ ꓐꓯ ꓟꓳ ꓫꓸ ꓒ ꓦꓬꓼ ꓠꓬꓲ ꓚ ꓟꓲ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ꓿